ꓢꓯꓸ ꓞꓹ ꓟ ꓪꓴ-ꓢ ꓟꓸ ꓟꓲ ꓠ ꓠꓹ ꓖꓴ ꓗꓪ ꓐꓰ ꓧꓪꓸ ꓧꓪꓸ ꓐꓰ ꓐꓯ ꓢꓲ ꓒꓴꓽ ꓗ ꓬꓰ ꓩꓴ ꓡ ꓡꓳ꓿ ꓪꓴ-ꓢ ꓐꓯ ꓘꓶ ꓲ ꓢꓲ ꓠ ꓠꓬꓲ ꓒꓳꓹ ꓖꓶˍ ꓟ ꓐꓯ ꓘꓶ ꓔꓯ ꓣꓳ ꓢꓳ ꓣꓳ ꓓꓴ ꓬꓲꓼ ꓡꓯ ꓕꓲ ꓟꓴ ꓢꓲꓽ ꓫꓬ ꓟ ꓦ꓿ ꓬꓰ-ꓢꓴ ꓟꓴꓽ ꓗꓪ ꓕꓯꓽ ꓢꓲ ꓓꓯ ꓙꓵꓽ ꓗ ꓠꓯ ꓮꓽ ꓟ ꓔꓯ ꓝꓲ ꓬꓯꓼ ꓩꓴ ꓡ ꓡꓳ꓿ ꓢꓲꓽ ꓫꓬ ꓟ ꓦ ꓔꓯ ꓝꓲ ꓬꓯꓼ ꓩꓴ ꓡ ꓡꓳ꓿ ꓢꓲꓽ ꓫꓬ ꓟ ꓦ ꓐꓯˍ ꓟ ꓮꓸ ꓫꓵ ꓔꓯ ꓐꓯˍ ꓡꓳ꓿ ꓢ ꓣꓳ ꓕꓲ ꓗꓳꓹ ꓓꓵꓽ ꓟ ꓪꓴ-ꓢ ꓦ ꓠꓲꓹ ꓟ ꓗꓴ ꓖꓶ ꓢꓴ ꓔꓯ ꓐꓯˍ ꓡꓳ꓿ ꓢꓲꓽ ꓫꓬ ꓟ ꓦ ꓮꓸ ꓫꓵ ꓟꓲꓽ ꓬꓰˍ ꓡꓳ꓿ ꓟꓲ ꓠꓯ ꓞꓳ ꓤ ꓔꓯ ꓝꓴꓲ ꓖꓴ ꓟꓳꓸ ꓖꓶ ꓢꓲ ꓟꓸ ꓧꓪꓸ ꓛꓲꓽ ꓡ ꓟ ꓟꓬꓱꓽ ꓬꓰˍ ꓡꓳ꓿ ꓙꓲ-ꓢꓴ ꓐꓴ ꓔꓯ ꓬꓲ ꓡꓰ ꓧꓳꓽ ꓟꓳꓸ ꓖꓶˍ ꓟ ꓟꓬꓱꓽ ꓬꓰˍ ꓡꓳ꓿ ꓬꓳ-ꓦ ꯊꓳ ꓶ 16 ꓕꓱ 8 ꓝꓲꓸ 13 ꓝꓲꓸ꓿ ꓖꓴ ꓟꓳꓸ ꓖꓶˍ ꓟ ꓝꓴꓲ ꓠꓬ ꓮꓸ ꓫꓵ ꓝꓴꓲ ꓥ ꓡꓳ꓿ ꓬꓰ-ꓢꓴ ꓐꓯˍ ꓟ ꓬꓲ ꓪꓽ ꓥꓪ ꓔꓯ ꓟꓽ ꓙꓲˍ ꓟ ꓝꓴꓲ ꓥ ꓡꓳ꓿ ꓧꓳꓽ ꓟꓳꓸ ꓖꓶˍ ꓟ ꓠꓬ ꓮ ꓡꓲ ꓫꓵꓽ ꓗꓪ ꓧꓳꓽ ꓟꓳꓸ ꓖꓶ ꓙꓲ ꓡ ꓡꓳ꓿ ꓬꓰ-ꓢꓴ ꓐꓯˍ ꓟ ꓡꓰ ꓐꓰ ꓔꓱꓹˍ ꓟ ꓗꓪ ꓧꓳꓽ ꓟꓳꓸ ꓖꓶ ꓙꓲ ꓡ ꓡꓳ꓿ ꓢꓲꓽ ꓫꓬ ꓟ ꓦ ꓠꓬ ꓙꓲ-ꓢꓴ ꓐꓴ ꓐꓲ ꓶ ꓠꓱꓸ ꓐꓯꓼ ꓮꓸ ꓫꓵ ꓟꓲꓽ ꓬꓰˍ ꓡꓳ꓿ ꓫꓬꓹ ꓦꓵ ꓖꓶ ꓡ ꓟ ꓐꓰ ꓖꓳ ꓓꓱ ꓔꓱꓹ ꓖꓶ ꓡ ꓟ ꓐꓰ ꓣꓳ ꓠꓯꓸꓼ ꓗꓪ ꓔꓬ ꓡ ꓟ ꓐꓰ ꓔꓳꓹ ꓠꓷꓼ ꓔ ꓖꓶ ꓡ ꓟ ꓟꓬꓱꓽ ꓬꓰˍ ꓡꓳ꓿ ꓬꓳ-ꓦ ꯊꓳ ꓶ 3 ꓕꓱ 5 ꓝꓲꓸ꓾ 1 ꓘꓳ-ꓡꓱ-ꓕꓴ ꓕꓳ ꓶ 6 ꓕꓱ 19 ꓝꓲꓸ 20 ꓝꓲꓸ꓾ 12 ꓕꓱ 13 ꓕꓱ꓾ 2 ꓘꓳ-ꓡꓱ-ꓕꓴ ꓕꓳ ꓶ 1 ꓕꓱ 22 ꓝꓲꓸ꓿ ꓟꓬꓱꓽ ꓕꓲ ꓟꓬꓽ ꓟ ꓠꓬ ꓮ ꓡꓲ ꓕꓲ ꓝꓲꓸ ꓗꓪ ꓒꓲꓼ ꓡ ꓡꓳ꓿ ꓣꓳ ꓙꓲ ꓢꓲ ꓬꓲ-ꓢꓴ ꓔꓯ ꓘꓳ ꓣꓴ ꓢꓲ ꓠꓬꓲ ꓬꓲ ꓕꓵꓼ ꓪ ꓔꓯ ꓒꓵꓽ ꓛꓳ ꓕꓲ ꓝꓲꓸ ꓗꓪ ꓒꓵꓽ ꓡ ꓡꓳ꓿ ꓝꓲ ꓓꓴ ꓕꓳ ꓶ 2 ꓕꓱ 38 ꓝꓲꓸ꓿ ꓢꓲꓽ ꓫꓬ ꓟ ꓦ ꓠꓬ ꓮꓸ ꓫꓵ ꓞꓳ ꓤ ꓠꓯꓸꓼ ꓗꓪ ꓔꓬ ꓡꓳ꓿ ꓢꓲ ꓒꓽ ꓬꓰ-ꓢꓴ ꓔꓯ ꓙꓲ-ꓢꓴ ꓐꓴ ꓠꓯꓸꓼ ꓗꓪ ꓡꓰ ꓔꓬ ꓡꓳ꓿ ꓖ-ꓡ-ꓕꓲ-ꓬ ꓕꓳ ꓶ 4 ꓕꓱ 6 ꓝꓲꓸ꓾ 1 ꓘꓳ-ꓡꓱ-ꓕꓴ ꓕꓳ ꓶ 3 ꓕꓱ 16 ꓝꓲꓸ꓾ 6 ꓕꓱ 19 ꓝꓲꓸ꓾ ꓣꓳ-ꓟ ꓕꓳ ꓶ 8 ꓕꓱ 9 ꓝꓲꓸ꓿ ꓖꓳ ꓡꓱ ꓠꓬ ꓙꓲ-ꓢꓴ ꓐꓴ ꓢꓲꓽ ꓫꓬ ꓟ ꓦ ꓔꓯ ꓟꓳꓸ ꓮ ꓡꓲ ꓐꓲ ꓢꓲ ꓞꓳ ꓙꓳ ꓠꓯꓹ ꓡꓳ꓿ ꓢꓲꓽ ꓫꓬ ꓟ ꓦ ꓡꓰ ꓐꓲ ꓞꓹ ꓝꓲ꓾ ꓬꓲ-ꓩꓴ-ꓢꓴ ꓕꓳ ꓶ 5 ꓕꓱ 19 ꓝꓲ꓾ ꓢꓲꓽ ꓫꓬ ꓟ ꓦ ꓗꓪ ꓐꓰ ꓙ ꓖꓴ ꓫꓱꓽ꓾ ꓖ-ꓡ-ꓕꓲ-ꓬ ꓕꓳ ꓶ 5 ꓕꓱ 16 ꓝꓲ꓿ ꓢꓲꓽ ꓫꓬ ꓟ ꓦ ꓔꓯ ꓠꓲꓹ ꓟ ꓫꓸ ꓡꓰ ꓝꓲ ꓗꓴˍ ꓡ꓿ ꓠꓲꓹ ꓟ ꓫꓸ ꓡꓰ ꓝꓲ ꓗꓴˍ ꓡꓳ꓿ ꓬꓲ-ꓩꓴ-ꓢꓴ ꓕꓳ ꓶ 4 ꓕꓱ 30 ꓝꓲ꓿ ꓢꓲꓽ ꓫꓬ ꓟ ꓦ ꓣꓳ ꓐꓰ ꓮ ꓟꓶ ꓛꓲ ꓔꓬ ꓡꓳ꓿ ꓣꓳꓽˍ ꓐꓰ ꓕꓲ ꓞꓲꓼ ꓕꓲ ꓑ ꓔꓬ ꓡꓳ꓿ ꓬꓳ-ꓦ ꯊꓳ ꓶ 14 ꓕꓱ 16 ꓝꓲ꓿ ꓫꓬꓹ ꓦꓵˍ ꓟ ꓕꓯꓽ ꓢꓲ ꓗꓪ ꓐꓰ ꓫꓬꓹ ꓦꓵ ꓐꓯˍ ꓟ ꓮꓸ ꓫꓵ ꓔꓯ ꓐꓯˍ ꓡꓳ꓿ ꓪꓴ-ꓢ ꓔꓯ ꓐꓰ ꓦꓵˍ ꓟ ꓔꓯ ꓐꓯˍ ꓡꓳ꓿ ꓬꓳ-ꓦ ꯊꓳ ꓶ 3 ꓕꓱ 3 ꓝꓲ꓾ 1 ꓬꓳ-ꓦ ꯊꓳ ꓶ 5 ꓕꓱ 1 ꓝꓲ꓿ ꓮꓸ ꓫꓵ ꓑꓶꓸ ꓓꓴ ꓫꓬꓹ ꓦꓵ ꓐꓯˍ ꓡꓳ꓿ ꓬꓲ ꓪꓴꓸ ꓕꓲ ꓧꓪꓹ ꓟ ꓠꓬ ꓧꓪꓽ ꓡꓱ ꓦꓵꓻ ꓔ ꓟ ꓥ ꓡꓳ꓿ ꓧꓪꓽ ꓠꓬ ꓙꓱꓽ ꓔ ꓟ ꓥ ꓢꓲ ꓟꓲ ꓠꓯ ꓔꓯ ꓟꓽ ꓡꓲꓽ ꓥ ꓢꓲ ꓠꓬꓲ ꓪꓴ-ꓢ ꓗꓴꓷꓼ ꓓꓻ ꓟꓶ ꓟꓽ ꓓ꓿ ꓖꓳ ꓡꓱ ꓠꓬꓲ ꓪꓴ-ꓢ ꓗꓴꓷꓼ ꓗꓪ ꓓꓴ ꓡꓰ ꓠꓲꓹ ꓫꓵˍ ꓠꓬ ꓝꓮꓲ ꓕꓲ ꓧꓪꓹ ꓫꓬꓹ ꓦꓵ ꓠ ꓗꓹ ꓢꓰꓽˍ ꓡꓳ꓿ ꓦꓵˍ ꓟ ꓕꓱ ꓟ ꓠꓬ ꓪꓴ-ꓢ ꓔꓯ ꓐꓰ ꓦꓵˍ ꓟ ꓔꓯ ꓐꓯˍ ꓟ ꓥ ꓡꓳ꓿ ꓬꓳ-ꓦ ꯊꓳ ꓶ 3 ꓕꓱ 6 ꓝꓲ꓾ ꓬꓳ-ꓦ ꯊꓳ ꓶ 1 ꓕꓱ 13 ꓝꓲ꓿ ꓕꓯꓽ ꓢꓲ ꓗꓪ ꓐꓰ ꓫꓬꓹ ꓦꓵ ꓐꓯˍ ꓟ ꓠꓬ ꓮꓸ ꓫꓵ ꓔꓯ ꓫꓬꓹ ꓦꓵ ꓐꓯˍ ꓡꓳ꓿ ꓦ ꓔꓯ ꓫꓬꓹ ꓦꓵ ꓐꓯˍ ꓟ ꓥ ꓡꓳ꓿ ꓬꓳ-ꓦ ꯊꓳ ꓶ 3 ꓕꓱ 6 ꓝꓲ꓿ ꓞꓳ ꓤ ꓟꓽ ꓫꓬꓹ ꓦꓵ ꓕꓯ ꓠꓬ ꓮ ꓡꓲ ꓗꓷ ꓡꓰˍ ꓡꓳ꓿ ꓪꓴ-ꓢ ꓗꓴꓷꓼ ꓗꓪ ꓓꓴ ꓡꓰ ꓟꓽ ꓓ꓾ ꓟꓳꓻˍ ꓟꓲ ꓟꓳꓻ ꓟꓽ ꓓ ꓐꓰ ꓗꓷ ꓡꓰˍ ꓡꓳ꓿ ꓬꓳ-ꓦ ꯊꓳ ꓶ 3 ꓕꓱ 3 ꓝꓲ꓾ 3 ꓕꓱ 5 ꓝꓲ꓿ ꓖꓳ ꓡꓱ ꓠꓬ ꓮ ꓡꓲ ꓡꓳ ꓫꓵꓽ ꓞꓳ ꓤ ꓫꓬꓹ ꓦꓵ ꓠ ꓗꓹ ꓡꓳ꓿ ꓞꓳ ꓫꓵꓽ ꓞꓳ ꓙꓲꓽ ꓮꓽ ꓙꓵ ꓫꓬꓹ ꓦꓵ ꓠ ꓗꓹ ꓡꓳ꓿ ꓞꓳ ꓤ ꓫꓬꓹ ꓦꓵ ꓢꓲ ꓕꓲ ꓞꓲꓼ ꓕꓲ ꓑ ꓟ ꓢꓯꓼ ꓟꓬ ꓟꓶ ꓠꓲꓹ ꓫꓵˍ ꓠꓬ ꓮ ꓡꓲ ꓬꓰ ꓠ ꓗꓹ ꓡꓳ꓿ ꓣꓳ ꓚꓳ ꓢꓲ ꓒꓽ ꓬꓰ-ꓢꓴ ꓙꓲ-ꓢꓴ ꓔꓯ ꓠꓲꓹ ꓟ ꓠꓯꓸꓼ ꓗꓪ ꓙꓵꓻ ꓢꓲ ꓘꓳ ꓣꓴ ꓠꓯꓹ ꓡꓳ꓿ ꓬꓳ-ꓦ ꓕꓳ ꓶ 1 ꓕꓱ 12 ꓝꓲ꓾ 3 ꓕꓱ 36 ꓝꓲ꓾ 5 ꓕꓱ 24 ꓝꓲ꓾ ꓝꓲ ꓓꓴ ꓕꓳ ꓶ 16 ꓕꓱ 31 ꓝꓲ꓿ ꓠꓱꓸ ꓐꓯꓼ ꓮꓸ ꓫꓵ ꓬꓰ ꓠ ꓗꓹ ꓡꓳ꓿ ꓓꓴꓽ ꓙꓽ ꓒꓳꓹ ꓡꓰ ꓡ ꓠ ꓗꓹ ꓡꓳ꓿ ꓝꓲ ꓓꓴ ꓕꓳ ꓶ 2 ꓕꓱ 38 ꓝꓲ꓾ ꓡꓴꓽ ꓘꓹ ꓕꓳ ꓶ 13 ꓕꓱ 5 ꓝꓲ꓾ 15 ꓕꓱ 7 ꓝꓲ꓿ ꓞꓳ ꓤ ꓟꓲꓽ ꓙꓬ ꓗꓪ ꓬꓰ-ꓢꓴ ꓟꓬꓱ ꓔꓯ ꓣꓲꓸ ꓠ ꓗꓹ ꓡꓳ꓿ ꓣꓳ-ꓟ ꓕꓳ ꓶ 10 ꓕꓱ 9 ꓝꓲꓸ ꓗꓪ ꓐꓰ 10 ꓝꓲꓸ ꓗꓪ ꓛꓲ꓾ ꓟ-ꓕꓲ ꓕꓳ ꓶ 10 ꓕꓱ 32 ꓝꓲꓸ ꓗꓪ ꓐꓰ 33 ꓝꓲꓸ ꓗꓪ ꓛꓲ ꓖꓳ ꓓꓱ ꓔꓲ ꓠ ꓗꓹ ꓡꓳ꓿ ꓟ-ꓕꓲ ꓕꓳ ꓶ 28 ꓕꓱ 18 ꓝꓲꓸ ꓗꓪ ꓐꓰ 20 ꓝꓲꓸ ꓗꓪ ꓛꓲ꓾ ꓟ-ꓘꓳ ꓕꓳ ꓶ 16 ꓕꓱ 16 ꓝꓲ꓾ ꓝꓲ ꓓꓴ ꓕꓳ ꓶ 2 ꓕꓱ 38 ꓝꓲ꓾ 8 ꓕꓱ 35 ꓝꓲꓸ ꓗꓪ ꓐꓰ 39 ꓝꓲꓸ ꓗꓪ ꓛꓲ꓾ ꓣꓳ-ꓟ ꓕꓳ ꓶ 6 ꓕꓱ 3 ꓝꓲꓸ ꓗꓪ ꓐꓰ 7 ꓝꓲꓸ ꓗꓪ ꓛꓲ꓾ ꓕꓲ ꓒꓲ-ꓕꓲ ꯊꓳꓽ ꓶ 3 ꓕꓱ 20 ꓝꓲꓸ ꓗꓪ ꓐꓰ 21 ꓝꓲꓸ ꓗꓪ ꓛꓲ꓾ ꓝꓲ ꓓꓴ ꯊꓳꓽ ꓶ 22 ꓕꓱ 16 ꓝꓲꓸ꓾ ꓖ-ꓡ-ꓕꓲ-ꓬ ꯊꓳꓽ ꓶ 3 ꓕꓱ 27 ꓝꓲꓸ꓾ ꓬꓲ-ꓩꓴ-ꓢꓴ ꯊꓳꓽ ꓶ 4 ꓕꓱ 5 ꓝꓲꓸ꓿ ꓕꓱ ꓟꓬ ꓫꓵꓽ ꓠꓬ ꓬꓰ-ꓢꓴ ꓖꓶ ꓔ ꓬꓰˍ ꓟ ꓕꓵꓼ ꓪꓽ ꓥ ꓡꓳ꓿ ꓖꓳ ꓕꓯ ꓣꓳ ꓮꓸ ꓫꓵ ꓟꓶˍ ꓡꓳ꓿ ꓢꓲꓽ ꓫꓬ ꓟ ꓦ ꓡꓯꓼ ꓫꓴ ꓣꓳ ꓟꓶˍ ꓥꓳ꓿ ꓝꓲ ꓓꓴ ꓕꓳ ꓶ 2 ꓕꓱ 38 ꓝꓲ꓿ ꓕꓯꓽ ꓢꓲ ꓗꓪ ꓐꓰ ꓫꓬꓹ ꓦꓲ ꓗꓷ ꓟ ꓡ ꓞꓳ ꓠꓬ ꓮꓸ ꓫꓵ ꓙꓳˍ ꓡꓳ꓿ ꓕꓲ ꓞꓲꓼ ꓕꓲ ꓑ ꓟ ꓢꓯꓼ ꓟꓬ ꓙꓳˍ ꓡꓳ꓿ ꓬꓳ-ꓦ ꓕꓳ ꓶ 3 ꓕꓱ 36 ꓝꓲ꓾ 1 ꓬꓳ-� ꓕꓳ ꓶ 5 ꓕꓱ 12 ꓝꓲ꓿ ꓣꓳ ꓠꓬ ꓠꓲꓹ ꓐꓯꓼ ꓬꓲ ꓠꓯꓹ ꓟ ꓙꓳˍ ꓡ꓿ ꓙꓳˍ ꓡꓳ꓿ ꓣꓳ ꓠꓬ ꓡꓳꓹ ꓬꓰ ꓝꓲꓸ ꓝꓲꓸ ꓜꓲꓽ ꓞꓹ ꓢꓲ ꓬꓰ-ꓢꓴ ꓡꓰ ꓟꓸ ꓖꓶˍ ꓟ ꓮꓽ ꓙꓵ ꓔꓯ ꓬꓲ ꓜꓲ ꓐꓰ ꓒꓵꓽ ꓛꓳ ꓠꓯꓹ ꓡꓳ꓿ ꓮ ꓟꓶ ꓕꓱ ꓡꓱ ꓐꓯˍ ꓟ ꓡꓰ ꓐꓰ ꓠꓴ ꓚꓲ ꓛꓬ ꓫꓬꓹ ꓦꓲ ꓗꓷ ꓪ ꓮ ꓡꓲ ꓥ ꓡꓳ꓿ ꓟꓽ ꓫꓬꓹ ꓦꓲ ꓢꓰꓽ ꓐꓷˍ ꓠꓬ ꓠꓴ ꓔꓱꓹ ꓔꓱꓹꓼ ꓐꓰ ꓢꓲ ꓒꓽ ꓬꓰ-ꓢꓴ ꓔꓯ ꓮꓸ ꓟꓲ ꓘꓳ ꓣꓳ ꓢꓲ ꓬꓲ ꓔꓯ ꓣꓲ ꓛꓵˍ ꓡꓳ꓿ ꓣꓳ-ꓟ ꓕꓳ ꓶ 10 ꓕꓱ 9 ꓝꓲꓸ ꓗꓪ ꓐꓰ 10 ꓝꓲꓸ ꓗꓪ ꓛꓲ꓿ ꓫꓬꓹ ꓦꓲ ꓔ ꓟ ꓞꓳ ꓤ ꓔꓯ ꓠꓬ ꓮ ꓡꓲ ꓐꓰ ꓘꓴˍ ꓡꓳ꓿ ꓙꓲ-ꓢꓴ ꓢꓲ ꓤ ꓝꓲ ꓓꓴ ꓕꓳ ꓶ 11 ꓕꓱ 26 ꓝꓲ꓾ ꓙꓲ-ꓢꓴ ꓝꓲ ꓓꓴ ꓕꓳ ꓶ 5 ꓕꓱ 14 ꓝꓲ꓾ ꓪꓴ-ꓢ ꓤ ꓠꓱ ꓬꓳ-� ꓕꓳ ꓶ 1 ꓕꓱ 11 ꓝꓲ꓾ ꓣꓳ-ꓟ ꓕꓳ ꓶ 8 ꓕꓱ 14 ꓝꓲ ꓗꓪ ꓐꓰ 16 ꓝꓲ ꓗꓪ ꓛꓲ꓾ ꓬꓲꓼ ꓤ ꓠꓬꓲ ꓤ ꓟ-ꓕꓲ ꓕꓳ ꓶ 23 ꓕꓱ 8 ꓝꓲ꓾ ꓟ-ꓘꓳ ꓕꓳ ꓶ 3 ꓕꓱ 35 ꓝꓲ꓾ ꓖ-ꓡ-ꓕꓲ-ꓬ ꓕꓳ ꓶ 4 ꓕꓱ 31 ꓝꓲ ꓐꓰ ꓘꓴˍ ꓡꓳ꓿ ꓠ ꓠꓹ ꓘꓳ ꓣꓳ ꓢꓴ ꓮꓽ ꓙꓵ ꓢꓴ ꓔꓯ ꓮꓽ ꓘꓶꓸ ꓫꓸ ꓟꓳˍ ꓡꓳ꓿